Tua hi Koro Nganba in thu khat aseina na. Hiche hi aseina hi ipi ham. Tu chunga numei hung viral pen nu chu, chunu chungchang thu asei ahi na. Hiche chu ana ngai khom u tiuvin, ana ledoh khom u te. O, tun ipi le video chu ana ve khom u tin, ka vetsah te le kiledoh khom diu a tun pan tau te la. ꯂꯝꯗꯝꯁꯤꯗ ꯑꯩꯈꯣꯏꯒꯤ ꯏꯆꯦꯜ ꯏꯆꯦꯁꯤꯡꯁꯤ ꯑꯩꯈꯣꯏ ꯅꯥꯇꯩ ꯆꯥꯗꯕ ꯍꯥꯏꯇꯥꯔꯦꯅꯦ, ꯅꯥꯇꯩ ꯆꯥꯗꯕ ꯏꯐꯣꯡ ꯐꯣꯡꯅ ꯍꯥꯏꯅꯔꯕꯗ ꯁꯦ ꯏꯪꯂꯤꯁꯇ ꯍꯥꯏꯔꯣ, ꯄ꯭ꯔꯣꯁꯇꯤꯇ꯭ꯌꯨꯠ ꯍꯥꯏꯔꯣ꯫ ꯄ꯭ꯔꯣꯁꯇꯤꯇ꯭ꯌꯨꯠ ꯍꯥꯏꯁꯦ ꯌꯥꯝꯅ ꯑꯀꯤ ꯍꯪꯒꯣꯏꯅ ꯇꯨꯡ ꯀꯣꯏꯅ ꯇꯨꯃꯤꯟꯅꯒ ꯂꯩꯒꯗꯕꯗꯣ ꯂꯩꯔꯛꯇ꯭ꯔꯦꯕ ꯍꯧꯖꯤꯛ꯫ ꯑꯩꯁꯦ ꯍꯧꯖꯤꯛꯀꯤ ꯅꯨꯄꯤꯁꯤ ꯗꯥꯏꯔꯦꯛ ꯄꯩꯁꯥꯒ ꯄꯤꯔꯒ ꯆꯠꯂꯕ, ꯃꯤꯅꯒ, "ꯑꯁ, ꯃꯥꯗꯤ ꯄꯩꯁꯥ ꯑꯁꯨꯛꯇ ꯆꯠꯄꯅꯤ, ꯃꯥꯗꯤ ꯑꯗꯨꯗ ꯆꯠꯄꯅꯤ" ꯀ ꯍꯥꯏꯔꯕ ꯅꯨꯄꯤꯁꯤꯡꯁꯤꯅ ꯑꯣꯏꯅ ꯊꯦꯛꯀꯠꯂꯛꯑꯦꯕ ꯍꯧꯖꯤꯛ꯫ ꯏꯟꯁꯇꯥꯒ꯭ꯔꯥꯝꯗꯒꯁꯦ ꯃꯣꯏꯅ ꯇꯧꯔꯤꯁꯤ, ꯑꯗꯩ ꯐꯦꯁꯕꯨꯛꯇ, ꯁꯣꯁꯤꯌꯦꯜ ꯃꯦꯗꯤꯌꯥꯗ ꯑꯇꯥꯡ ꯑꯇꯥꯡꯕ ꯌꯨ ꯊꯛꯄ, ꯒꯥꯔꯤ ꯑꯇꯥꯡ ꯑꯇꯥꯡꯕ ꯊꯧꯕ, ꯌꯥꯝ ꯅꯨꯡꯉꯥꯏꯕ ꯀꯣ, ꯃꯣꯏꯁꯦ ꯂꯥꯏꯐꯁꯦ ꯌꯥꯝ ꯅꯨꯡꯉꯥꯏꯕ, ꯌꯥꯝ ꯏꯟꯖꯣꯏ ꯇꯧꯕ, ꯀꯣꯏꯕ ꯂꯥꯡꯕ ꯀꯣ, ꯃꯣꯏ ꯑꯗꯨꯃꯥꯏꯅ ꯑꯩꯈꯣꯏ ꯉꯥꯎꯁꯟꯅꯔꯁꯨ ꯌꯥꯝ ꯅꯨꯡꯉꯥꯏ ꯈꯣꯠꯂꯦ ꯀꯥ ꯍꯥꯏꯅ ꯎꯠꯅꯕ ꯍꯣꯠꯅꯩꯌꯦꯕ ꯃꯣꯏ꯫ ꯁꯤ ꯀꯩꯒꯤꯅꯣ? ꯁꯤ ꯃꯣꯏ ꯎꯠꯂꯤꯁꯤ ꯀꯩꯒꯤꯅꯣ? ꯃꯥ ꯃꯊꯟꯇ ꯃꯥꯡꯕ, ꯃꯥꯒꯤ ꯃꯅꯨꯡꯗ ꯂꯩꯔꯤꯕ ꯗꯥꯔꯛ ꯁꯤꯀ꯭ꯔꯦꯠ ꯍꯥꯏꯇꯥꯔꯦ, ꯃꯥꯒꯤ ꯃꯅꯨꯡꯗ ꯂꯩꯔꯤꯕ ꯑꯔꯣꯟꯕ ꯑꯋꯥꯕꯗꯨꯗꯤ ꯃꯣꯏ ꯎꯠꯇꯦ꯫ ꯃꯣꯏꯅ ꯑꯣꯟꯂꯤ ꯎꯠꯂꯤꯁꯦ ꯀꯣꯏꯔꯨꯕ, ꯂꯥꯡꯉꯨꯕ, ꯕꯥꯔꯗ ꯖꯒꯣꯏ ꯁꯥꯔꯨꯕ, ꯆꯠꯂꯨꯕ, ꯒꯥꯔꯤ ꯑꯇꯥꯡꯕ ꯇꯣꯡꯕ, ꯐꯣꯟ ꯑꯇꯥꯡꯕ, ꯑꯥꯏꯐꯣꯟ ꯑꯗꯨꯗꯨ ꯄꯥꯏꯕ, ꯃꯥꯒꯤ ꯏꯖꯠ ꯃꯥꯡꯉꯁꯨ, ꯏꯖꯠ ꯍꯥꯏꯕ ꯂꯩꯇ꯭ꯔꯁꯨ, ꯏꯀꯥꯏ ꯈꯨꯝꯅꯕ ꯂꯩꯇ꯭ꯔꯁꯨ, ꯏꯀꯥꯏ ꯈꯨꯝꯅꯕ ꯂꯩꯇ꯭ꯔꯁꯨ ꯃꯣꯏ ꯅꯨꯡꯉꯥꯏꯔꯤ, ꯍꯤꯡꯉꯤ ꯍꯥꯏꯕꯗꯣ, ꯃꯥ ꯉꯁꯥꯏꯒꯤ ꯃꯁꯛ ꯐꯖꯔꯦ, ꯑꯩ ꯐꯖꯔꯕꯅꯤ, ꯌꯥꯔꯦ, ꯑꯩ ꯑꯗꯣꯝꯗ ꯆꯠꯄ ꯃꯌꯥꯝꯗꯣ ꯃꯥꯕꯨ, ꯃꯥꯒꯤ ꯃꯤ ꯈꯣꯝꯃꯛꯏꯅꯦ꯫ ꯃꯥꯅ ꯄꯨꯊꯔ ꯇꯥꯔꯤꯕ ꯂꯨꯈꯥ ꯀꯣꯝꯗꯨꯗ ꯑꯗꯨꯃꯥꯏꯅ ꯇꯨꯡꯗ ꯍꯧꯔꯛꯏꯕ ꯑꯉꯥꯡ ꯈꯪꯖꯗꯕꯁꯤꯡꯁꯨ ꯂꯨꯈꯥ ꯀꯣꯝꯗꯨꯗ ꯆꯤꯡꯊꯔꯒꯅꯦꯕ ꯃꯥꯒꯤ ꯃꯤꯅꯦꯕ ꯁꯦꯝꯕ ꯍꯧꯔꯛꯏꯁꯦ꯫ ꯑꯗꯨꯅꯀꯣ, ꯑꯩ ꯋꯥꯔꯅꯤꯡ ꯇꯧꯔꯤꯁꯤꯅꯤ, ꯅꯣꯏ ꯑꯃ ꯑꯃ ꯑꯣꯏꯒꯦꯔꯥ ꯀꯩꯁꯨ ꯀꯥꯏꯗꯦ, ꯑꯀꯤ ꯍꯪꯒꯣꯏꯅ ꯇꯨꯃꯤꯟꯅ ꯂꯩꯕꯅ ꯂꯩꯕꯤꯌꯨ, ꯅꯠꯇꯅ ꯌꯥꯝꯅ ꯐꯣꯡꯅ ꯍꯦꯛꯇ ꯂꯝꯆꯠ ꯅꯥꯏꯗꯕꯒꯤ ꯆꯠꯅꯕꯤꯁꯦ ꯌꯥꯝꯅ ꯐꯣꯡꯀꯠꯂꯛꯑꯗꯤ ꯑꯗꯨ ꯕꯦꯔꯥ ꯂꯩ꯫ ꯄ꯭ꯔꯣꯁꯇꯤꯇ꯭ꯌꯨꯠ ꯍꯥꯏꯕꯁꯦ ꯂꯝ ꯈꯨꯗꯤꯡꯃꯛꯀꯤ ꯑꯗꯨꯝ ꯊꯣꯛꯑꯕ ꯉꯥꯛꯇꯅꯤꯀꯣ꯫ ꯑꯗꯣ ꯄ꯭ꯔꯣꯁꯇꯤꯇ꯭ꯌꯨꯠꯇꯣ ꯄ꯭ꯔꯣꯁꯇꯤꯇ꯭ꯌꯨꯠ ꯑꯣꯏꯅ ꯂꯣꯟꯅ ꯂꯩꯕꯒꯤ ꯃꯍꯨꯠꯇ ꯐꯣꯡꯀꯠꯂꯛꯇꯅ, ꯑꯗꯩꯗꯤ ꯑꯥꯏꯀꯣꯟ ꯑꯃꯒꯨꯝꯅ ꯃꯣꯏꯁꯦ ꯃꯁꯛ ꯌꯥꯝ ꯐꯖꯕ, ꯑꯗꯒꯤ ꯃꯣꯏꯁꯦ ꯌꯥꯝꯅ ꯐꯥꯎꯕ, ꯑꯗꯩ ꯃꯣꯏꯁꯦ ꯌꯥꯝꯅ ꯑꯥꯏꯀꯣꯟ ꯑꯃ ꯑꯣꯏꯅ ꯅꯠꯇ꯭ꯔꯒ ꯁꯦꯂꯤꯕ꯭ꯔꯤꯇꯤ ꯑꯃꯒꯤ ꯇꯥꯏꯞꯇꯒ ꯇ꯭ꯔꯤꯠ ꯇꯧꯅꯔꯛꯑꯒꯗꯤ, ꯃꯣꯏꯅ ꯉꯥꯡꯕ ꯋꯥꯒꯁꯦ ꯃꯇꯨꯡ ꯏꯟꯅꯔꯒ ꯆꯠꯅꯔꯛꯑꯒꯗꯤ ꯂꯝꯗꯝꯁꯦ ꯂꯣꯏꯒꯅꯤ, ꯄꯨꯡꯆꯥꯏ ꯆꯥꯏꯒꯅꯦꯕ꯫ ꯉꯁꯥꯏꯒꯤ ꯂꯝꯍꯨꯏ, ꯍꯨꯔꯥꯟꯕ ꯍꯧꯔꯛꯄ ꯂꯝꯍꯨꯏꯗꯨꯅ ꯂꯣꯏꯅꯃꯛ ꯂꯝꯍꯨꯏ ꯃꯃꯩ ꯊꯥꯗꯠꯂꯝꯕꯗꯣ ꯑꯗꯨꯃꯥꯏꯅ ꯑꯩꯈꯣꯏ ꯂꯩꯕꯥꯛꯁꯦ ꯄꯨꯡꯂꯣꯏ ꯂꯣꯏꯗꯣꯔꯦꯕ ꯍꯧꯖꯤꯛ꯫ ꯈꯪꯉꯕꯅꯦꯕ ꯁꯤꯒꯤ ꯅꯨꯄꯤꯁꯦ ꯁꯨꯃꯥꯏꯅ ꯇꯧꯏ, ꯁꯤꯒꯤ ꯃꯤꯁꯦ ꯁꯨꯃꯥꯏꯅ ꯇꯧꯏ ꯁꯦ꯫ ꯈꯪ ꯈꯪꯅ ꯃꯣꯏ ꯁꯨꯃꯥꯏꯅ ꯁꯨꯝ ꯇꯧꯔ ꯇꯧꯔꯒ ꯑꯉꯥꯡ ꯃꯌꯥꯝ ꯑꯃ ꯃꯥꯡꯍꯟꯒꯗꯣꯔꯦꯕ꯫ ꯃꯣꯏꯅ ꯅꯨꯡꯉꯥꯏꯕ, ꯌꯥꯝ ꯅꯨꯡꯉꯥꯏ ꯌꯥꯏꯐꯕ, ꯐꯣꯟ ꯑꯇꯥꯡ ꯑꯇꯥꯡꯕ ꯄꯥꯏꯕ, ꯒꯥꯔꯤ ꯅꯨꯡꯉꯥꯏꯕ ꯊꯧꯕ꯫ ꯃꯤꯑꯣꯏꯕꯁꯦ, ꯃꯤꯑꯣꯏꯕꯒꯤ ꯇꯥꯡꯀꯛꯁꯦ ꯑꯍꯨꯝꯅꯤ꯫ ꯄꯣꯛꯄ, ꯍꯤꯡꯕ, ꯁꯤꯕ꯫ ꯑꯩ ꯑꯍꯥꯟꯕ ꯀꯅꯥꯒꯤ, ꯑꯩ ꯑꯍꯥꯟꯕ ꯄꯣꯛꯂꯛꯄꯗ ꯏꯃꯥ ꯏꯄꯥꯒꯤ ꯃꯤꯄꯥꯟ, ꯄꯣꯛꯄ, ꯍꯤꯡꯕ, ꯁꯤꯡꯕ ꯑꯍꯨꯝꯁꯤꯗ ꯑꯩ ꯄꯨꯟꯁꯤꯒꯤ ꯇꯥꯡꯀꯛ ꯑꯅꯤ ꯑꯃꯗꯤ ꯑꯩ ꯃꯤꯄꯥꯟ ꯇꯥꯡꯉꯒ ꯍꯤꯡꯗ ꯌꯥꯗꯦ꯫ ꯑꯩ ꯑꯍꯥꯟꯕ ꯄꯣꯛꯄ ꯃꯇꯝꯗ ꯏꯃꯥ ꯏꯄꯥꯒꯤ ꯃꯤꯄꯥꯟ ꯇꯥꯡꯉ ꯍꯤꯡꯉꯦ꯫ ꯑꯩ ꯆꯥꯎꯔꯛꯑꯦ, ꯅꯍꯥ ꯑꯣꯏꯔꯦ, ꯑꯩ ꯍꯛꯆꯥꯡ ꯀꯜꯂꯦ, ꯅꯍꯥ ꯑꯣꯏꯔꯛꯄ ꯃꯇꯝꯗ ꯑꯩ ꯀꯅꯥꯒꯤꯁꯨ ꯃꯤꯄꯥꯟ ꯇꯥꯡꯗꯅ ꯍꯤꯡꯕ ꯉꯝꯃꯦ, ꯑꯩ ꯏꯃꯥ ꯏꯄꯥ ꯌꯥꯎꯗ꯭ꯔꯁꯨ ꯍꯤꯡꯕ ꯉꯝꯃꯦꯅ ꯃꯨꯛꯑꯦ꯫ ꯑꯗꯨꯕꯨ ꯑꯩ ꯍꯌꯦꯡ ꯑꯩꯅ ꯑꯍꯟ ꯑꯣꯏꯔꯕ ꯃꯇꯝꯗ ꯑꯩꯒꯤ ꯏꯆꯥꯗꯨꯒꯤ ꯃꯤꯄꯥꯟ ꯇꯥꯡꯉꯒ ꯑꯩ ꯑꯃꯨꯛ ꯍꯤꯡꯗꯣꯏꯅꯤ꯫ ꯑꯩꯅ ꯑꯉꯥꯡ ꯑꯍꯟ ꯑꯣꯏꯔꯕ ꯃꯇꯝꯗ ꯍꯌꯦꯡ ꯏꯆꯥꯗꯨꯅ ꯃꯤꯄꯥꯟ ꯇꯥꯡꯉ ꯍꯤꯡꯗꯣꯏꯅꯦꯕ꯫ ꯃꯤꯑꯣꯏꯕꯒꯤ ꯄꯨꯟꯁꯤ ꯇꯥꯡꯀꯛ ꯑꯍꯨꯝꯁꯦ, ꯇꯥꯡꯀꯛ ꯑꯅꯤ ꯑꯃꯗꯤ ꯑꯩꯈꯣꯏ ꯃꯤꯄꯥꯟ ꯇꯥꯡꯉ ꯍꯤꯡꯉꯦꯕꯀꯣ꯫ ꯑꯗꯨꯅ ꯑꯩꯅ ꯍꯥꯏꯅꯤꯡꯕꯗꯤ, ꯅꯣꯏ ꯍꯧꯖꯤꯛ ꯅꯍꯥ ꯑꯣꯏꯔꯤ, ꯁꯛ ꯐꯖꯔꯦ, ꯑꯩ ꯃꯉꯥꯏꯔꯦ, ꯁꯛ ꯐꯖꯔꯦ, ꯑꯩ ꯃꯉꯥꯏꯔꯦ ꯍꯥꯏꯅ ꯄꯣꯡꯕꯗꯣ, ꯅꯣꯏ ꯑꯗꯨꯝ ꯑꯗꯨꯃꯥꯏꯅ ꯐꯖꯔ ꯂꯩꯒꯗꯧ ꯅꯠꯇꯦ꯫ ꯃꯇꯝ ꯂꯥꯛꯀꯅꯤ, ꯅꯪꯒꯤ ꯅꯆꯥ ꯅꯁꯨ ꯍꯥꯏꯕ ꯑꯃ ꯂꯩꯔꯛꯅꯕ ꯍꯣꯠꯅꯔꯛꯀꯅꯤ꯫ ꯃꯇꯝꯗꯨꯗ ꯅꯣꯏꯅ ꯉꯁꯤ ꯇꯧꯔꯨꯔꯤꯕ, ꯉꯥꯎꯔꯨꯔꯤꯕ, ꯅꯩꯈꯥꯏꯔꯨꯔꯤꯕ, ꯇꯧꯔꯤꯕ ꯃꯌꯥꯝꯗꯣ ꯍꯌꯦꯡ ꯅꯪꯒꯤ ꯂꯥꯏꯐꯇꯨꯒꯤ, ꯅꯪꯒꯤ ꯄꯨꯟꯁꯤꯗꯨꯒꯤ ꯑꯁꯦꯡꯕ ꯃꯍꯥꯎ ꯑꯃ, ꯅꯪꯒꯤ ꯍꯌꯦꯡ ꯑꯍꯟ ꯑꯣꯏꯔꯛꯄꯗ ꯅꯪꯒꯤ ꯌꯥꯇꯥꯐꯝ, ꯅꯪꯒꯤ ꯄꯣꯊꯥꯐꯝ ꯑꯃ ꯁꯦꯝꯅꯕ ꯍꯣꯠꯅꯔꯛꯄ ꯃꯇꯝꯗ, ꯅꯣꯏꯅ ꯉꯁꯤ ꯉꯥꯎꯔꯤꯗꯨꯅ ꯅꯪꯒꯤ ꯑꯗꯨꯗꯨꯅ ꯍꯌꯦꯡ ꯇꯤꯡꯒꯪ ꯑꯣꯏꯔꯒ ꯂꯝꯕꯤꯗꯨꯗ ꯁꯝꯕꯜ ꯑꯣꯏꯔ ꯅꯣꯏ ꯆꯠꯄ ꯉꯝꯃꯣꯏ꯫ ꯍꯧꯖꯤꯛꯄꯨꯗꯤ ꯅꯣꯏ ꯅꯍꯥ ꯑꯣꯏꯔꯤ, ꯑꯩ ꯃꯉꯥꯏꯔꯦ, ꯑꯩ ꯀꯅꯥꯒꯤꯁꯨ ꯃꯊꯧ ꯇꯥꯗꯦ ꯅꯣꯏ ꯈꯟꯅꯤ꯫ ꯇꯤꯟ ꯌꯣꯠꯊꯔꯛꯍꯜꯂꯨ, ꯏꯆꯟ ꯏꯆꯦꯁꯤꯡ ꯀꯣ, ꯏꯅꯥꯎꯁꯤꯡ꯫ ꯅꯣꯏꯅ ꯍꯧꯖꯤꯛ ꯇꯧꯔꯤꯗꯣ ꯍꯌꯦꯡ ꯑꯍꯟ ꯑꯣꯏꯔꯀꯥꯟꯗ ꯑꯝꯇ ꯌꯥꯔꯣꯏ꯫ ꯅꯣꯏ ꯍꯧꯖꯤꯛ ꯉꯥꯏꯍꯥꯛ ꯉꯥꯏꯍꯥꯛꯀꯤ ꯍꯤꯡꯅꯔꯗꯤ ꯀꯃꯥꯏꯅ ꯇꯧꯅꯤ, ꯅꯠꯇ꯭ꯔꯥ? ꯑꯗꯨꯅ ꯃꯨꯟꯅ ꯈꯜꯂꯨ꯫ ꯅꯣꯏꯅ ꯄꯨꯊꯔꯤꯕ ꯂꯨꯈꯥ ꯀꯣꯝꯗ ꯑꯇꯣꯞꯄꯁꯨ ꯄꯨꯁꯟꯅꯕ ꯍꯣꯠꯅꯒꯅꯨ꯫ ꯑꯗꯨꯒ ꯂꯩꯔꯤꯕ ꯏꯆꯟꯁꯤꯡ, ꯏꯆꯦꯁꯤꯡ, ꯃꯣꯏꯒꯨꯝꯕ ꯂꯨꯈꯥ ꯀꯣꯝꯗ ꯇꯥꯔꯕꯁꯤꯡꯁꯤꯅ ꯇꯧꯔꯤꯕꯁꯦ ꯌꯥꯝꯅ ꯐꯕ, ꯌꯥꯝꯅ ꯅꯨꯡꯉꯥꯏꯕ, ꯌꯥꯝꯅ high levelꯒꯤ lifestyleꯗ ꯍꯤꯡꯕ, ꯌꯥꯝꯅ ꯊꯥꯛ ꯋꯥꯡꯕ lifestyleꯗ ꯍꯤꯡꯕ ꯑꯣꯏꯅ ꯅꯣꯏ ꯈꯟꯒꯅꯨ꯫ ꯄꯨꯟꯁꯤꯁꯦ ꯑꯔꯥꯏꯕ ꯅꯠꯇꯦ, ꯌꯥꯝ ꯁꯥꯡꯉꯤ ꯆꯠꯀꯗꯕ꯫ ꯑꯗꯨꯅ ꯃꯣꯏꯒꯤ ꯃꯇꯧ ꯇꯝꯒꯅꯨ꯫ ꯃꯣꯏꯒꯤ ꯃꯇꯧ ꯇꯝꯕ ꯀꯔꯤꯝ ꯀꯥꯟꯅꯔꯣꯏ꯫ ꯅꯪꯁꯨ once ꯅꯪꯒꯤ ꯂꯨꯈꯥ ꯀꯣꯝꯗ ꯄꯨꯊꯔꯕ ꯃꯇꯝꯗ, ꯅꯪꯁꯨ ꯅꯁꯥꯒꯤ ꯏꯖꯠ ꯀꯟꯖꯅꯕ, ꯁꯣꯝꯗꯗꯤ ꯀꯩꯗꯧꯔꯦ? High level lifestyleꯗꯤ ꯁꯥꯗꯣꯛꯎꯔꯦ, ꯁꯣꯝꯗꯗꯤ ꯄꯩꯁꯥ ꯂꯩꯔꯛꯇ꯭ꯔꯦ, ꯄꯩꯁꯥꯗꯤ ꯁꯤꯀꯤꯝ ꯇꯥꯟꯅꯔꯛꯇ꯭ꯔꯦ, ꯑꯗꯨꯅ ꯐꯠꯇꯕ ꯇꯧꯔꯛ ꯇꯥꯕꯅꯤ꯫ ꯁꯣꯝꯗꯗꯤ ꯑꯩ ꯌꯥꯝꯅ ꯊꯥꯛ ꯋꯥꯡꯕ, ꯌꯥꯝꯅ ꯏꯅꯥꯛ ꯈꯨꯟꯕ, barꯗ ꯆꯪꯒꯥꯏꯕꯤ, ꯅꯩꯈꯥꯏꯕꯤ, ꯌꯨ ꯊꯛꯀꯥꯏꯕꯤ ꯇꯧꯒꯥꯏꯔꯨꯔꯦ꯫ ꯑꯗꯨꯒꯤ living styleꯗꯣ, living standardꯇꯣ maintain ꯇꯧꯅꯕ ꯍꯣꯠꯅꯔꯛꯄꯗ ꯑꯗꯨꯝ ꯉꯥꯎꯁꯟꯅꯔꯛ ꯇꯥꯕꯅꯤ, ꯐꯩꯔꯦꯡ ꯇꯨꯔꯦꯡ ꯇꯧꯔꯛ ꯇꯥꯕꯅꯤ꯫ ꯑꯗꯨꯅ ꯑꯗꯨꯒꯤ ꯄꯣꯠꯇꯨꯗ ꯅꯣꯏ ꯀꯨꯝꯊꯒꯅꯨ꯫ ꯅꯣꯏ ꯐꯖꯅ ꯊꯕꯛ ꯏꯟꯈꯥꯡ ꯁꯨꯒꯦꯔꯥ, ꯂꯥꯏꯔꯤꯛ ꯇꯝꯒꯦꯔꯥ, ꯑꯃ ꯇꯧꯒꯦꯔꯥ, ꯐꯖꯅ ꯇꯧ꯫ ꯅꯍꯥꯁꯤꯡ ꯀꯣ, ꯑꯗꯩ ꯏꯆꯟ ꯏꯆꯦꯁꯤꯡ, ꯁꯤꯒꯨꯝꯕ ꯃꯊꯣꯡ ꯃꯔꯝ ꯈꯪꯗ ꯃꯤꯠꯇ ꯑꯔꯪ ꯑꯔꯥꯛ ꯎꯍꯟꯕ, ꯉꯥꯏꯍꯥꯛ ꯅꯨꯡꯉꯥꯏꯕ, ꯉꯥꯏꯍꯥꯛ ꯀꯣꯏꯕꯒꯤ ꯄꯣꯠꯁꯤꯡꯗ ꯃꯣꯏꯅ ꯇꯧꯕ ꯊꯕꯛꯇꯣ ꯇꯧꯒꯅꯨ꯫ ꯃꯣꯏꯁꯦ icon ꯅꯠꯇꯦ, ꯃꯣꯏꯁꯦ celebrity ꯅꯠꯇꯦ, ꯃꯣꯏ ꯍꯩꯁꯤꯡꯕ, intellectual La seina hin na, Korounganba na seina hin, i gamsung uva nungah chapang ho, nungah chapang thu asei hin na, tu chunga hung viral, kol ho toh hung viral nu chungchang hi ti asei hin. Thengsel a sei dinga sex lang ahin, ken numei chapang ho hi sum kape a, sum dei ji a, kanung ajui ati ho, na sei jiuvin, ken sum le pai kanei jeh a jui, numei hon ajui dan in eisei uve ti hi na. Jeep le car, jeep le car, jeep le car kapoh le le a, hinkho nom kamanpi in Instagram ahilou le Facebook, social media dunga houlim nom nan nei nei in. Kasei nom chu imacha dang hipoi ti hi na. Kasei nom chu imacha dang media a kisu minset ho bol te un chule nungah gollhang nahi a, kitup tah thengsel a hinkho mangin ati hi na. Che asei na hin tu chunga viral nu asei hin, kitup nani lang thu, tu chunga numei nu hilna nei hi na. Nahet di chu nahoi jing jing, nahoi jing jing lou ding, nahat jing jing lou ding, lamlhang nachot kha chu kisem phatna nei go in ati hi na. Lamlhang lang kha ve nachot chu kisem phatna nei go. Huti lou le, nate nung len hung kisih ding, natu nacha, nanung ahin jui ding, nadei hinam ati hi na. Lai hin. Aumdan hi lai tu chunga, ikhat nu hi, ama apohnatna jal a thu asei hi na, aman asei ve na imacha dang hipoi, chulai a hi, tu chunga, eiho lah a hin, ipi ti ding ham, gampam a um ho adeh a, numei ho asei na hi na. Nungah gollhang nahi a le kitup tah in hinkho mangin lang, natu nachate vet thei dingin hung um in, huti lou nate nung, nalhahsam ni le, nalhahsam ni le, najahcha ding ahi ati hi na. Chi kasei lou na, imacha dang hipon tu. Eiho kah a hung kisem phatna nei thei hin chi ama thusei a kon ahin na. Eiho hung hi ga kisei le, gamdang a um ho kho, henge 100% koi, a um soh kei ve kati nei hipon kah la hung minset so hi, social media minset kiti ho, adih ga kisei le, jachat ma um ta hin na, chubang i gamsung in, i nampi sung suminset khat ki in, hijeh chun tabang hi, akoi koi lang hi, eiho lang in hung chi, kihilna nei utin, chihtheina nei utin, chubang le kol ho toh henge, na kilungset uva le kicheng la kho poi hi jong le, jon thang hoi ahilou le, chavai deh dun um pote ti chu, achaina a kahin sei nom in tin, ahi jong le kale doh thei chu chan chu in tin, phat dang kit dang video in kimuto khom tai jong le, nabon in na damsel lang, na mangpha sel tauve.